ᑕᒪᔾᔭ ᐃᓚᙶᕌᓂᖕᒪᑦ ᖄᖓ, ᐊᑖ ᐃᓚᙶᖅᑲᐅᑎᓪᓗᒍ ᑕᒪᓐᓇ ᖄᖓ ᐃᓚᙶᕌᓂᖕᒪᑦ. ᓲᕐᓗ ᑕᒪᔾᔭ ᓇᐳᒃᓴᖅ ᑕᒪᓐᓇ ᐸᐱᒑᒃᑎᓯᒪᓪᓚᓕᕋᓗᐊᕐᒪᑦ. ᑐᙵᑦᓯᐊᓕᖅᐳᖅ. ᑕᐃᒪᐃᓕᖓᓂᐊᓕᖅᐳᖅ. ᑕᒪᔾᔭ ᓇᐳᓕᕋᓗᐊᕈᑎᒃ ᐋᖅᑭᑦᑎᐊᖅᓯᒪᓂᐊᓕᖅᐳᖅ. ᑕᐃᑯᖓᓕᒫᖅ. ᓇᐳᓕᐊᓂᒃᑯᑎᒃ ᐸᐱᒑᖓᖅᑯᕕᔪᓐᓃᑦᑎᐊᕐᓂᐊᖅᑐᖅ, ᐋᖅᑭᑦᑎᐊᖅᓯᒪᑐᐃᓐᓇᖅᑯᕕᔪᓐᓂᐊᖅᑐᖅ. ᓱᕿᓯᖅᓯᒪᖅᑲᐅᙱᒃᑯᑎᒃ ᓇᐳᓕᐊᓂᒃᑯᑎᒃ ᐃᓗᒻᒧᖓᖅᑯᕕᓂᐊᖅᑐᖅ. ᑕᒪᔾᔭ ᐳᑑᕈᑎᒃ, ᓇᐳᓕᕈᑎᒃ, ᐱᖅᑲᑦᓯᕈᑎᒃ ᐱᑐᐃᓐᓇᕆᐊᖃᑦᓯᐊᓕᖅᐳᖅ. ᓯᕗᓪᓕᖅᐹᖅ ᒪᕐᕉᓐᓂᒃ ᖃᓄᖅ. ᓇᐳᖅ ᐊᑕᐅᓯᖅ ᒪᕐᕉᓐᓂᒃ ᐃᓛᒃᑰᕐᓂᐊᕐᒪᑦ ᓇᐳᓕᓯᕐᕕᖃᕐᓂᐊᖅᑐᖅ. ᐊᓯᓕᒫᖏᑦ ᑕᒪᒃᑯᐊ ᐊᑕᐅᓯᐅᓪᓚᖅᐸᑕ ᐊᒻᒪ ᐃᖅᑯᖅᖠᖅᐹᖅ ᒪᕐᕉᓐᓂᒃᑕᐅᖅ ᓇᐳᓕᓯᕐᕕᖃᕐᓂᐊᕐᒥᔪᖅ. ᑖᓐᓇ ᓱᕋᒐᔪᓚᐅᕐᒪᑦ ᓯᕗᓪᓕᖅᐹᖅ ᓱᕋᒃᐸᑦ ᓇᐳᓕᐅᔾᔮᕆᐊᒃᓴᖓᓗ ᐊᑲᐅᓂᖅᐹᖑᓪᓗᓂ ᑕᐃᒪᓐᓇᐃᓐᓂᖓᓄᑦ ᐃᓛᒃᑰᖅᑐᒥᒃ ᑖᓐᓇ ᓇᐳᓕᐅᑕᖃᕐᓂᐊᖅᑐᖅ. ᐱᑐᓕᕐᕕᒃᓴᖓᓗ. ᑖᓐᓇᓕ ᐱᑐᓕᕐᕕᒃᓴᖓ ᐅᕙᖓᓕ ᑖᒃᑯᐊ ᐳᑐᐃᑦ ᖃᓂᒋᓗᐊᖅᑕᐃᓕᒫᕐᔪᒃᑕᖓᒍᑦᑕᐅᖅ. ᐱᑐᓕᕐᕕᓕᖅᓯᓲᖑᒐᒪ ᖃᓂᒋᓗᐊᖅᑕᖓᒍᒃᐸᑦ ᓱᕋᒍᑕᐅᓇᔭᕆᐊᒃᓴᖓᓂᒃ. ᑕᒪᐅᓇᑦᑕᐅᖅ ᖃᓂᒋᓗᐊᑯᓗᙱᒋᐊᖅᑕᖓᒍᑦ. ᒪᓕᒐᖃᖅᑐᒃᓴᐅᒻᒥᔫᒐᓗᐊᖅ ᖃᓄᒃᑭᐊᖅ. ᑖᒃᑯᐊ ᐃᒡᓗᒌᑦᑎᐊᖕᓂᒃ ᐊᒻᒪ ᐅᑯᐊ ᓯᓇᕐᔪᒑᕐᔪᒋᐊᖃᕆᒃ. ᐃᓚᖏᓐᓂᒃ ᑭᐱᓯᒪᑐᐃᓐᓇᖅᐸᒃᑑᒐᓗᐊᖅ. ᐃᕿᐊᓱᖕᓂᑯᑯᓘᖅᑰᔨᖕᒪᑦ. ᐅᕙᖓ ᐱᕆᐊᖅᑐᖃ. ᒪᓐᓇ ᑭᓪᓗᖅᑲᐅᔪᖅ ᒪᐅᖓ ᓲᕐᓗ ᒪᓐᓇ ᑕᒪᕐᒥᑦᑎᐊᖅ ᑭᓪᓗᕐᓂᑯᓗᒃ ᑕᐃᓐᓇ ᐱᒋᐊᕐᓗᒍ. ᐱᒋᐊᓂᒃᓯᒪᙱᓪᓗᓂ ᓇᐳᓕᖅᓯᓇᓱᓕᕐᓗᓂ ᓇᐳᓕᐅᑎᒃᓴᒧᑦ ᑕᑦᑐᕿᑲᑕᒃᓗᓂ ᐊᓕᐊᓇᐃᙱᒻᒪᑦ. ᑭᓪᓗᕐᓂᓕᒫᑯᓗᒃ ᑕᐃᓐᓇ ᓄᖑᒋᐊᕐᓗᒍ ᐱᒋᐊᕐᓗᒍ. ᐊᒻᒪ ᓯᓇᕐᔪᐃᔭᕐᔫᒥᓪᓗᒍ ᓇᐳᓕᐅᑖ ᓄᖑᓪᓚᖅᓵᓕᓗᐊᖁᒻᒥᓪᓗᒍ. ᑖᓐᓇ ᑕᐃᒪ ᕿᔪᐊᖅᑐᑐᐃᓐᓇᐅᒐᓗᐊᖅ ᑭᓯᐊᓂ ᕿᔪᐊᖅᑐᒥᒃ ᑎᓯᓂᖅᑕᖅ. ᑎᓴᒃᑕᐅᓪᓗᓂ ᖃᒧᑏᖕᓄᑦ ᓄᖑᓪᓚᖁᓇᒍ ᐊᒻᒪ ᓄᖑᓪᓚᖅᐸᑦ ᑕᒪᐅᖓ ᓯᒃᑭᖅᑕᓕᑐᐃᓐᓇᖁᓇᒍ ᑎᓴᒃᑕᐅᓪᓗᓂ. ᑎᓴᒃᑕᖅ ᑭᑭᐊᒋᐊᖅᖢᒍ ᓱᖁᓯᙱᓪᓗᒍ ᖁᐱᔭᑦᑐᖅ. ᑭᓯᐊᓂ ᑭᑭᐊᖕᓂᐊᓵᕐᓂᕐᒥ ᐃᑰᑕᖅᐸᒌᖅᖢᒍ ᖁᐱᔭᙱᑦᑐᖅ. ᑕᐃᒪᓐᓇ ᑭᑭᐊᒋᐊᑲᐅᑎᒋᓗᒍ ᓱᕋᔾᔮᙱᖅᑲᐅᒐᓗᐊᖅᖢᓂ ᐃᑰᑕᖅᑲᐅᒍᓂ ᑭᑭᐊᒋᐊᑲᐅᑎᒋᓪᓗᒍ ᖁᐱᔭᒻᒪᑦ ᑭᓯᐊᓂ ᐃᓂᓕᐅᖅᐸᒋᓚᐅᕐᓗᒋᑦ. ᑖᓐᓇ ᓯᖏᔭᙱᑦᑐᒥᒃ ᕿᓚᒃᖢᒍ. ᑖᓐᓇ ᑕᒃᕗᖅ ᓯᕗᓪᓕᖅᐹᒃᓴᐅᓚᐅᕋᒪ ᐊᓱᐃᓛᒃ ᑕᒃᕗᖓ ᓯᕗᓪᓕᖅᐹᒧᑦ ᐃᓕᓱᒃ. ᐆᒪ ᖃᒧᑎᐅᑉ ᐱᑐᖏᒃᑕ ᓄᑦᑐᐃᓐᓇᐅᔭᕐᓂᐊᕐᒪᒍ ᑖᔅᓱᒥᖓ ᐅᓂᒃᑎᑦᑎᓯᒪᓇᓱᒃᑐᖅ. ᐅᓂᒃᑎᑦᑎᓯᒪᓇᓱᑐᐃᓐᓇᙱᑦᑐᖅ, ᐅᓂᒃᑎᑦᑎᓯᒪᔪᖅ. ᐄ. ᐊᔾᔪᒥᒋᔭᒥᒃ ᐱᕈᑎᖃᖅᖢᓂ ᐃᕿᐊᓇᖅᑰᔨᙱᒻᒪᑦ ᐋᖅᑭᐅᒪᑦᓯᐊᖅᓯᐅᒻᒥᔪᒥᒃ. ᐊᐅᓪᓚᐅᑎᕈᔩᓪᓕ ᐃᓛ ᑕᒪᒃᑯᐊ. ᓇᐳᓕᐅᑎᕐᓗᓗᐊᖅᑐᓪᓗ ᖃᒧᑎᒃ ᑕᑯᒥᓇᙱᖦᖢᑎᐅᒻᒪᑕ. ᐋᖅᑭᐅᒪᑦᓯᐊᖅᓯᐅᒻᒥᒋᐊᖅᖢᒋᑦ ᑭᓯᐊᓂ. ᑕᒪᔾᔭ ᐱᖃᔾᔨᐅᑎᓂᐊᖅᑐᖅ. ᐱᖃᖃᑦᑕᓕᖅᑕᕗᑦ ᒫᓐᓇᐅᔪᒃᑯᑦ. ᓴᕕᕋᔭᐅᔪᓐᓇᕐᒥᔪᖅ, ᓴᕕᕋᔭᐅᒍᓂᓗ ᐅᐱᕐᖔᒃᑯᑦ ᐊᑲᐅᓗᐊᒻᒪᕆᑦᑐᐊᓘᓪᓗᓂ. ᐊᒻᒪ ᑕᒪᒃᑯᐊ ᐅᐱᕐᖔᒃᑯᑦ ᐊᑐᕈᓐᓇᕐᒥᔫᒐᓗᐊᑦ ᓄᖑᖅᑲᐅᑎᒋᔭᙱᑦᑑᒐᓗᐊᑦ ᐃᕐᖓᐃᓐᓇᑲᐅᑎᒋᑯᓗᒃ ᑭᓯᐊᓂ ᓄᖑᔭᑦᑐᑦ. ᐊᒻᒪ ᐅᔭᕋᒃᑕᖃᑦᑕᓕᕌᖓᒥᒃ ᖃᐃᖅᑲᒃᓴᖃᑦᑕᙱᓪᓗᒋᑦ ᐱᐊᒍᓐᓃᖅᐹᓪᓕᖅᓱᐊᒃᑳᓗᐃᑦ. ᑕᒪᓐᓇ ᑖᓐᓇ ᐅᐃᕐᓂᖓᓃᑦᑐᖅ ᐃᓚᙵᕐᓗᒍ. ᑖᓐᓇ ᐱᖅᑳᖓ ᐃᓕᖅᑳᓚᐅᕐᓗᒍ ᐊᒻᒪ ᒪᓐᓇ ᑖᔅᓱᒥᖓ ᓰᒥᒃᓯᓯᒪᓗᓂ ᐅᐃᕐᓂᖓᓂᒃ ᐅᐃᕐᓂᓕᒫᖓᓂᒃ, ᐅᐃᕐᓂᓕᒫᖓᓄᑦ ᐃᓕᓐᓂᐊᖅᑐᖅ, ᐅᐃᕐᓂᖓᓄᓪᓗ ᑐᓗᕐᓚᒡᓗᓂᓘᓐᓃᑦ ᖁᐱᔾᔭᐃᒃᑯᑕᐅᓪᓗᓂᓗ ᐊᒻᒪᓗ ᐱᖅᑳᖓᓂᒃ ᑕᒪᐅᖓ ᐱᓯᒻᒥᒃᖠᖅᖢᓂ. ᑖᓐᓇᑦᑕᐅᖅ ᐊᑐᖅᑐᒻᒪᕆᐊᓗᒃ. ᕿᑎᖓᓃᑎᑦᑎᐊᕐᓗᒍ ᑕᒪᑐᒪ ᕿᔪᐊᖅᓯᐅᒃ. ᕿᔪᒃ. ᕿᔾᔮᓕᖕᒨᕈᓂ ᐱᐅᓗᐊᒃᑲᓐᓂᖅᑑᒐᓗᐊᖅ. ᐅᕝᕙᓘᓐᓃᑦ ᐃᒪᐃᑦᑐᒧᑦ ᕿᔾᔮᙳᐊᓕᖕᒧᑦ. ᕿᔾᔮᙳᐊᓕᖕᒨᕈᓂ ᓇᐃᓐᓂᖅᓴᐅᒍᓗᐊᕈᓂ ᐊᒧᔨᔾᔮᙱᑦᑎᐊᖅᑐᖅ. ᐊᒻᒪ ᐃᓕᐊᓂᒃᑳᖓᑦ ᑕᖅᑲᒧᖓ ᐲᔾᔭᐃᓗᐊᒃᑲᓐᓂᖅᐸᒃᖢᒍ.